ꓟꓲ ꓦꓲ ꓢꓯꓼ ꓗꓪ ꓐꓰ ꓶꓼ ꓓꓰꓽ ꓪꓴꓸ ꓕꓱ ꓕꓱ ꓔꓬ ꓟ ꓠꓲꓹ ꓠꓵˍ ꓟ ꓮꓽ ꓐꓽ ꓮ ꓟ ꓐꓴ ꓢꓲ ꓒꓽ ꓠꓯꓸꓼ ꓗꓪ ꓙꓵꓽ ꓢꓴ ꓧꓪ ꓧꓪ꓿ ꓔ ꓪꓴꓸ ꓠꓬ ꓐꓹ ꓐ ꓪꓴ-ꓢ ꓣꓱꓽ ꓛꓰ ꓔꓯ ꓮꓽ ꓘꓶꓸ ꓐꓰ ꓢꓸ ꓟꓳˍ ꓟ ꓥ ꓡꓳ꓿ ꓬꓲ ꓙꓵꓻ ꓖꓶ ꓡ ꓟ ꓟꓸ ꓒ ꓔꓯ ꓥ ꓟꓲ ꓮꓽ ꓘꓶꓸ ꓐꓰ ꓢꓸ ꓟꓳˍ ꓡꓳ꓿ ꓠꓬꓲꓸ ꓟꓲ ꓟ ꓤꓲ ꓦꓬꓼ ꓠꓬꓲ ꓗꓪ ꓮꓽ ꓘꓶꓸ ꓐꓰ ꓪꓴꓽ ꓡ ꓟꓳꓻ ꓡ ꓔꓬ ꓡꓳ꓿ ꓢꓲ ꓠꓲ ꓕꓲ ꓒꓳꓹ ꓗꓪ ꓥ ꓟꓲ ꓣꓱꓽ ꓙ ꓣꓱꓽ ꓓꓳˍ ꓟ ꓕꓲ ꓒꓳꓹ ꓗꓪ ꓥ ꓟꓲ ꓬꓲ ꓫꓵꓽ ꓬꓲ ꓙꓵꓽ ꓗꓪ ꓥ ꓟꓲ ꓠꓯ ꓡꓴꓸ ꓗꓪ ꓮꓽ ꓘꓶꓸ ꓐꓰ ꓪꓴꓽ ꓟꓳꓻ ꓡ ꓔꓬ ꓟ ꓦꓬꓼ ꓠꓬꓲ ꓥ ꓡꓳ꓿ ꓖꓳ ꓕꓯ ꓪꓴ-ꓢ ꓡꓰ ꓚꓰꓼ ꓔ ꓟ ꓟꓲ ꓠꓯ ꓡꓴꓸ ꓕꓲ ꓟ ꓠꓬ ꓣꓳ ꓪꓴꓽ ꓡ ꓟꓳꓻ ꓡ ꓔꓬ ꓟ ꓐꓰ ꓕꓲ ꓡꓰ ꓐꓬ ꓡꓰ ꓛꓱꓼ ꓡꓰ ꓔꓬ ꓟ ꓔꓯˍ ꓟꓲ ꓡꓳꓸ ꓟꓳꓻ ꓪ ꓓꓻˍ ꓡꓳ꓿ ꓢꓯꓸ ꓔꓬ ꓟ ꓪꓴ-ꓢ ꓠꓬ ꓣꓳ ꓟꓲ ꓠꓯ ꓞꓳ ꓤ ꓔꓯ ꓥ ꓟꓲ ꓮꓽ ꓘꓶꓸ ꓐꓰ ꓡꓳꓸ ꓡꓳꓸ ꓐꓲ ꓐꓬ ꓡꓰ ꓚꓰꓼ ꓔ ꓥ ꓟꓲ ꓣꓳ ꓠꓬ ꓪꓴ-ꓢ ꓠꓯꓸꓼ ꓗꓪ ꓔꓬ ꓕꓶˍ ꓟ ꓟꓽ ꓙꓳ꓾ ꓪꓴ-ꓢ ꓔꓯ ꓪꓽ ꓪꓴꓽ ꓘꓳˍ ꓟ ꓟꓽ ꓙꓳ꓾ ꓣꓳ ꓔꓯ ꓪꓴ-ꓢ ꓡꓰ ꓖꓶ ꓡ ꓟ ꓢꓲ ꓠꓲꓹ ꓔꓯ ꓪꓽ ꓪꓴꓽ ꓘꓳ ꓢꓲ ꓠꓬꓲ ꓪꓴꓽ ꓡ ꓟꓳꓻ ꓡ ꓟ ꓐꓰ ꓕꓲ ꓡꓰ ꓢꓲ ꓡ ꓟ ꓐꓰ ꓕꓲ ꓡꓰ ꓣꓳ ꓖꓳ ꓓꓱ ꓔꓯ ꓥ ꓟꓲ ꓮꓸ ꓫꓵ ꓥ ꓬꓲ ꓫꓵꓽ ꓬꓲ ꓙꓵꓽ ꓔꓯ ꓥ ꓟꓲ ꓐꓬ ꓡꓰ ꓛꓱꓼ ꓡꓰ ꓝꓲ ꓔꓬ ꓟ ꓮꓽ ꓘꓶꓸ ꓐꓰ ꓡꓳꓸ ꓟꓳꓻ ꓪ ꓓꓻˍ ꓟ ꓥ ꓡꓳ꓿ ꓕꓲ ꓟ ꓠꓬ ꓮꓸ ꓫꓵ ꓥ ꓡꓳ ꓐꓰ ꓐꓯ ꓠꓬ ꓔꓱꓹ ꓚꓵˍ ꓟ ꓪꓽ ꓪꓴꓽ ꓘꓳ ꓖꓴ ꓔꓯ ꓟꓽ ꓢꓲ ꓟ ꓑꓶꓸ ꓓꓴ ꓖꓶˍ ꓟ ꓥ ꓡꓳ꓿ ꓣꓳ ꓐ ꓡ ꓟ ꓣꓳ ꓢꓯꓼ ꓪ ꓣꓳ ꓢꓲ ꓟ ꓢꓲ ꓠꓲꓹ ꓔꓯ ꓪꓽ ꓪꓴꓽ ꓘꓳ ꓗꓷ ꓠꓬ ꓐꓬ ꓡꓰ ꓛꓱꓼ ꓡꓰˍ ꓟ ꓢ-ꓓꓯ ꓜꓴꓽ ꓬꓲ ꓗꓪ ꓓꓵꓽ ꓬꓰˍ ꓟ ꓔꓯ ꓡꓳꓸ ꓟꓳꓻ ꓪ ꓓꓻˍ ꓟ ꓥ ꓡꓳ꓿ ꓖꓳ ꓟ ꓑꓶꓸ ꓓꓴ ꓚꓲ ꓛꓬ ꓠꓬꓲꓸ ꓟꓲ ꓟꓳꓼ ꓡꓳ ꓗꓪ ꓪꓴ-ꓢ ꓐꓯ ꓘꓶꓽ ꓗꓪ ꓐꓰ ꓢꓲ ꓙ ꓟꓳ ꓙ ꓠꓲꓹ ꓫꓵˍ ꓟ ꓬꓲ ꓕꓱ ꓟꓴ ꓠꓬ ꓔꓱꓹ ꓚꓵˍ ꓟ ꓪꓽ ꓪꓴꓽ ꓘꓳ ꓖꓴ꓾ ꓔꓱꓹ ꓚꓵˍ ꓟ ꓦ ꓡꓱ ꓐꓳ ꓖꓴ ꓐꓯ ꓢꓲ ꓬꓲ ꓕꓱ ꓟꓴ ꓗꓪ ꓐꓰ ꓢꓲ ꓙ ꓟꓳ ꓙ ꓠꓲꓹ ꓫꓵˍ ꓟ ꓥ ꓡꓳ꓿ ꓥꓪ ꓚꓲ ꓛꓬ ꓫꓱ ꓘꓶꓽ ꓕꓲ ꓝꓲꓸ ꓵ ꓠꓲꓹ ꓫꓵˍ ꓡꓳ꓿ ꓟꓴ ꓖꓪ ꓕꓳ ꓶ 118 ꓕꓱ 8 ꓝꓲꓸ꓿ ꓬꓲ ꓧꓪ ꓧꓪ ꓠꓯꓸꓼ ꓗꓪ ꓫꓸ ꓑꓬ ꓖꓴ ꓬꓰˍ ꓟ ꓠꓬ ꓞꓳ ꓤ ꓔꓯ ꓦ ꓡꓱˍ ꓟ ꓢꓲ ꓟꓽ ꓞꓲ ꓙꓲˍ ꓡꓳ꓿ ꓬꓲ ꓧꓪ ꓧꓪ ꓠꓯꓸꓼ ꓗꓪ ꓫꓸ ꓑꓬ ꓖꓴ ꓬꓰˍ ꓟ ꓠꓬ ꓞꓳ ꓤ ꓔꓯ ꓦ ꓡꓱˍ ꓟ ꓢꓲ ꓟꓽ ꓞꓲ ꓙꓲˍ ꓟ ꓥ ꓡꓳ꓿ ꓖꓳ ꓠꓬ ꓣꓳ ꓪꓽ ꓪꓴꓽ ꓘꓳˍ ꓡꓳ ꓐꓰ ꓐꓯˍ ꓟ ꓕꓱ ꓟ ꓠꓬ ꓮ ꓐ ꓮ ꓟ ꓔꓯ ꓮ ꓐꓲ ꓮ ꓟꓲꓽ ꓐꓴ ꓠꓬ ꓪꓽ ꓪꓴꓽ ꓘꓳˍ ꓡꓳ꓿ ꓦ ꓡꓱ ꓐꓳˍ ꓡꓳ꓿ ꓥ ꓠꓬ ꓟꓲ ꓠꓯ ꓢꓲ ꓠꓲꓹ ꓢꓳ ꓢꓴ ꓐꓴ ꓥ ꓟꓲ ꓬꓲ ꓪꓽ ꓔꓯ ꓟꓸ ꓖꓶ ꓡ ꓟ ꓟꓸ ꓒ ꓟꓸ ꓟ ꓐꓴ ꓐꓯ ꓘꓶꓽ ꓔꓯ ꓠ ꓡꓳꓸ ꓢꓲ ꓠꓬꓲ ꓬꓲ ꓪꓽ ꓢꓲ ꓠꓲꓹ ꓢꓲ ꓡ ꓠꓹ ꓟ ꓐꓱ ꓶ ꓟꓸ ꓒ ꓟꓸ ꓟ ꓐꓴ ꓔꓯ ꓪꓽ ꓪꓴꓽ ꓘꓳˍ ꓡꓳ꓿ ꓦ ꓡꓱ ꓐꓳˍ ꓡꓳ꓿ ꓞꓹ ꓢꓲ ꓙꓵꓽ ꓪ ꓙꓳ ꓢꓴ ꓐꓴ ꓥ ꓟꓲ ꓬꓲ ꓪꓽ ꓔꓯ ꓙꓳˍ ꓟ ꓙꓵꓽ ꓪ ꓔꓯ ꓪꓽ ꓪꓴꓽ ꓘꓳˍ ꓡꓳ꓿ ꓒꓴ ꓤ ꓫꓵꓸ ꓤ ꓙꓳ ꓢꓴ ꓐꓴ ꓥ ꓟꓲ ꓢꓲ ꓠꓲꓹ ꓙꓳ ꓢꓴ ꓐꓴ ꓥ ꓟꓲ ꓬꓲ ꓪꓽ ꓔꓯ ꓙꓳˍ ꓟ ꓬꓲ ꓪꓽ ꓔꓯ ꓬꓲ ꓪꓽ ꓢꓲˍ ꓟ ꓔꓯ ꓪꓽ ꓪꓴꓽ ꓘꓳ ꓢꓲ ꓦ ꓡꓱ ꓐꓳ ꓢꓲ ꓠꓬꓲ ꓞꓳ ꓙꓳ ꓢꓯꓸ ꓔꓬ ꓟ ꓟꓲ ꓠꓯ ꓞꓳ ꓤ ꓮꓽ ꓟꓬꓹ ꓐꓰ ꓙꓳˍ ꓟ ꓔꓯ ꓡꓳꓸ ꓟꓳ ꓪ ꓓꓻˍ ꓡꓳ꓿ ꓖꓳ ꓡꓱ ꓥ ꓟꓲ ꓢꓲꓽ ꓫꓬ ꓕꓳ ꓶ ꓗꓪ ꓐꓯ ꓔ ꓟ ꓠꓬ ꓮ ꓡꓲ ꓐꓰ ꓐꓯ ꓔ ꓡꓳ ꓐꓰ ꓐꓯ ꓠꓬ ꓟꓴꓽ ꓖꓪ ꓕꓳ ꓶ 146 ꓕꓱ 3 ꓝꓲꓸ 4 ꓝꓲꓸ꓿ ꓢꓲ ꓒꓽ ꓐꓴˍ ꓐꓰ ꓞꓳ ꓤ ꓔꓯ ꓥ ꓟꓲ ꓠꓴ ꓪꓽ ꓦ ꓡꓱ ꓖꓴ ꓕꓽ ꓬꓰ꓿ ꓬꓲ ꓪꓽ ꓠꓬ ꓚꓴꓸ ꓤ ꓟꓽ ꓐ ꓡ꓿ ꓬꓲ ꓪꓽ ꓫꓵꓻ ꓠꓬ ꓠꓱꓸ ꓦꓱꓽ ꓗꓪ ꓙꓱꓹ ꓬꓲꓼ ꓙꓰˍ ꓥꓳ꓿ ꓖꓳ ꓕꓲ ꓠꓬꓲ ꓗꓪ ꓬꓲ ꓓꓵꓽ ꓤ ꓔ ꓟˍ ꓟꓲ ꓖꓴ ꓡꓰˍ ꓥꓳ꓿ ꓢꓲ ꓒꓽ ꓐꓴˍ ꓐꓰ ꓞꓳ ꓤ ꓔꓯ ꓥ ꓟꓲ ꓕꓽ ꓦ ꓡꓱ꓿ ꓬꓲ ꓪꓽ ꓠꓬ ꓚꓴꓸ ꓤ ꓟꓽ ꓐ ꓡ꓿ ꓬꓲ ꓪꓽ ꓠꓬ ꓠꓱꓸ ꓦꓱꓽ ꓡꓰ ꓚꓰꓼ ꓔ ꓟ ꓡꓰ ꓥ ꓡꓳ꓿ ꓖꓳ ꓠꓬ ꓠꓱꓸ ꓦꓱꓽ ꓗꓪ ꓙꓱꓹ ꓬꓲꓼ ꓙꓰ ꓠꓬ ꓬꓲ ꓪꓽ ꓓꓵꓽ ꓤ ꓔ ꓟˍ ꓟꓲ ꓮꓽ ꓔꓳ ꓬꓲ ꓖꓪꓽ ꓡꓰ ꓥ ꓡꓳ ꓐꓰ ꓐꓯ ꓔ ꓟ ꓥ ꓡꓳ꓿ ꓐꓯ ꓠꓲꓹ ꓫꓵˍ ꓟ ꓠꓬ ꓢꓲ ꓒꓽ ꓐꓴ ꓥ ꓠꓬ ꓧꓳꓹ ꓟꓳ ꓢꓴ ꓐꓴ ꓥ ꓠꓬ ꓟꓸ ꓒ ꓟꓸ ꓟ ꓐꓴ ꓐꓯ ꓘꓶꓽ ꓔꓯ ꓠꓴ ꓔꓶ ꓕꓽ ꓒꓴ ꓞꓳ ꓒꓴ ꓞꓳ ꓟꓽ ꓛꓵ ꓦ ꓡꓱ ꓟꓽ ꓛꓵ ꓐꓯ ꓠꓲꓹ ꓫꓵˍ ꓟ ꓟꓽ ꓥ꓿ ꓓ-ꓪꓴ ꓪꓴ-ꓢ ꓔꓯ ꓪꓽ ꓪꓴꓽ ꓘꓳ ꓢꓲ ꓠꓬꓲ ꓪꓴ-ꓢ ꓐꓯ ꓘꓶꓽ ꓔꓯ ꓠ ꓡꓳꓸ ꓒꓴ ꓞꓳ ꓠꓹ ꓟ ꓐꓯ ꓠꓲꓹ ꓫꓵˍ ꓟ ꓥ ꓡꓳ꓿ ꓪꓴ-ꓢ ꓠꓬ ꓬꓲ ꓔꓯ ꓡꓰ ꓪꓽ ꓪꓴꓽ ꓘꓳ ꓝꓲ ꓠꓲꓹ ꓫꓵˍ ꓡꓳ꓿ ꓬꓲ ꓔꓯ ꓡꓰ ꓦ ꓡꓱ ꓐꓳ ꓝꓲ ꓠꓲꓹ ꓫꓵˍ ꓡꓳ꓿ ꓠꓱꓸ ꓐꓯꓼ ꓬꓲ ꓫꓵꓽ ꓬꓲ ꓙꓵꓽ ꓔꓯ ꓪꓽ ꓪꓴꓽ ꓟꓽ ꓘꓳ ꓝꓲ ꓠꓲꓹ ꓫꓵ꓿ ꓖꓳ ꓡꓱ ꓥ ꓟꓲ ꓣꓳ ꓟꓲ ꓠꓯ ꓞꓳ ꓤ ꓠꓬ ꓟꓽ ꓟꓳꓻ ꓓ ꓟ ꓪꓴ-ꓢ ꓕꓯꓽ ꓢꓲ ꓟꓳꓻ ꓓ ꓡꓳ ꓫꓵꓽ ꓔꓯ ꓪꓽ ꓪꓴꓽ ꓘꓳ ꓠꓲꓹ ꓫꓵˍ ꓡꓳ꓿ ꓦ ꓡꓱ ꓠꓲꓹ ꓫꓵˍ ꓡꓳ꓿ ꓕꓲ ꓟ ꓠꓬ ꓪꓴ-ꓢ ꓔꓯ ꓮꓽ ꓘꓶꓸ ꓐꓰ ꓠꓲꓹ ꓟ ꓢ ꓝꓲ ꓡꓰˍ ꓟ ꓕꓲ ꓫꓵꓽ ꓥ ꓡꓳ꓿ ꓠꓬꓲ ꓘꓳ ꓡꓱ ꓕꓲ ꓕꓳ ꓶ 1 ꓕꓱ 9 ꓝꓲꓸ ꓗꓪ ꓒꓳ-ꓡꓳ ꓠꓬ ꓮ ꓡꓲ ꓐꓰ ꓐꓯˍ ꓡꓳ ꓐꓯ ꓠꓬ ꓥꓪ ꓠꓴꓽ ꓠꓬ ꓚꓲ ꓛꓬ ꓔꓯ ꓟꓽ ꓦ ꓡꓱ꓿ ꓫꓵꓻ ꓢꓴ ꓔꓯ ꓢꓯꓸ ꓬꓲꓼ ꓡ ꓝꓲ ꓢꓴ ꓪꓴ-ꓢ ꓔꓯ ꓡꓰ ꓦ ꓡꓱ ꓐꓳˍ ꓡꓳ꓿ ꓦ ꓡꓱˍ ꓡꓳ ꓐꓰ ꓐꓯ ꓔ ꓡꓳ꓿ ꓒꓳ-ꓡꓳ ꓠꓬ ꓚꓲ ꓛꓬ ꓔꓯ ꓟꓽ ꓦ ꓡꓱ꓿ ꓫꓵꓻ ꓢꓴ ꓔꓯ ꓢꓯꓸ ꓬꓲꓼ ꓡ ꓝꓲ ꓢꓴ ꓪꓴ-ꓢ ꓖꓳ ꓕꓲ ꓣꓳ ꓔꓯ ꓡꓰ ꓦ ꓡꓱˍ ꓡꓳ ꓐꓰ ꓐꓯ ꓔ ꓟ ꓥ ꓡꓳ꓿ ꓖꓳ ꓟ ꓑꓶꓸ ꓓꓴ ꓣꓳ ꓔꓯ ꓢꓯꓼ ꓟꓬ ꓖꓶ ꓢꓴ ꓪꓴ-ꓢ ꓔꓯ ꓓꓽ ꓪꓴꓸ ꓪꓽ ꓪꓴꓽ ꓘꓳ ꓠꓹ ꓟ ꓓꓽ ꓪꓴꓸ ꓦ ꓡꓱ ꓐꓳ ꓠꓹ ꓟ ꓮꓽ ꓘꓶꓸ ꓐꓲ ꓣꓳ ꓙꓲˍ ꓟ ꓔꓯ ꓐꓯ ꓠꓲꓹ ꓫꓵˍ ꓟ ꓥ ꓡꓳ꓿ ꓟꓴꓽ ꓖꓪ ꓕꓳ ꓶ 20 ꓕꓱ 7 ꓝꓲꓸ ꓗꓪ ꓥ ꓟꓲ ꓙ ꓐꓳ ꓠꓬ ꓮ ꓡꓲ ꓐꓰ ꓐꓯˍ ꓡꓳ ꓐꓯ ꓠꓬ ꓞꓳ ꓤ ꓕꓲ ꓐꓱ ꓠꓬ ꓟꓯꓼ ꓖꓽ ꓡꓰ ꓔꓯ ꓦ ꓡꓱ ꓐꓳˍ ꓡꓳ꓿ ꓝꓮꓲ ꓞꓳ ꓤ ꓕꓲ ꓐꓱ ꓠꓬ ꓮꓸ ꓟꓴꓽ ꓙꓳˍ ꓟ ꓑꓶꓸ ꓓꓴ ꓘꓶꓽ ꓘꓹ ꓡꓳ ꓐꓰ ꓐꓯ ꓔ ꓡꓳ꓿ ꓖꓳ ꓡꓱ ꓥ ꓟꓲ ꓥꓪ ꓠꓬ ꓬꓲ ꓪꓴꓽ ꓧꓪ ꓥꓪ ꓪꓴ-ꓢ ꓪꓽ ꓠꓬꓲˍ ꓟ ꓔꓯ ꓦ ꓡꓱˍ ꓡꓳ꓿ ꓪꓽ ꓪꓴꓽ ꓘꓳˍ ꓡꓳ ꓐꓰ ꓐꓯ ꓔ ꓟ ꓥ ꓡꓳ꓿ ꓟꓯꓼ ꓞꓳ ꓜꓴ ꓢꓴ ꓐꓴ ꓐꓰ ꓟꓯꓼ ꓬꓲ ꓡꓯꓽ ꓧꓪ ꓕꓯ ꓥ ꓟꓲ ꓬꓲ ꓦ ꓡꓱ ꓖꓴ ꓠꓬ ꓮꓽ ꓟ ꓡꓰ ꓥ ꓡꓳ ꓐꓯ ꓠꓬ ꓪꓽ ꓠꓬꓲˍ ꓟ ꓪꓴ-ꓢ ꓖꓳ ꓕꓲ ꓣꓳ ꓔꓯ ꓡꓰ ꓬꓲ ꓠꓬ ꓪꓽ ꓪꓴꓽ ꓘꓳˍ ꓡꓳ꓾ ꓦ ꓡꓱ ꓐꓳˍ ꓡꓳ ꓐꓰ ꓐꓯ ꓔ ꓟ ꓥ ꓡꓳ꓿ ꓖꓳ ꓟ ꓑꓶꓸ ꓓꓴ ꓓ-ꓪꓴ ꓬꓲ ꓤꓲ ꓠꓯꓸꓼ ꓗꓪ ꓡꓳꓸ ꓠꓬꓲ ꓗꓷ ꓕꓯ ꓪꓴ-ꓢ ꓖꓶ ꓡ ꓟ ꓶꓼ ꓤ ꓫꓱꓹ ꓤ ꓬꓲ ꓮꓽ ꓟꓬꓹ ꓐꓰ ꓘꓳ ꓣꓴ ꓟꓶˍ ꓟ ꓔꓯ ꓡꓳꓸ ꓟꓳꓼ ꓪ ꓓꓻ ꓡꓳ꓿ ꓕꓱ ꓟ ꓠꓬ ꓮꓸ ꓫꓵ ꓥ ꓡꓳ ꓐꓯ ꓠꓬ ꓪꓽ ꓠꓬꓲˍ ꓟ ꓔꓱꓹ ꓚꓵˍ ꓟ ꓪꓽ ꓪꓴꓽ ꓘꓳ ꓖꓴ ꓮꓽ ꓟ ꓥ ꓡꓳ ꓐꓰ ꓐꓯˍ ꓟ ꓓ-ꓪꓴ ꓬꓲ ꓢꓲˍ ꓟ ꓑꓶꓸ ꓓꓴ ꓥ ꓡꓳ꓿ ꓖꓳ ꓟ ꓑꓶꓸ ꓓꓴ ꓪꓴ-ꓢ ꓡꓰ ꓖꓶ ꓡ ꓟ ꓶꓼ ꓤ ꓫꓱꓹ ꓤ ꓔꓯ ꓬꓲ ꓮꓽ ꓟꓬꓹ ꓐꓰ ꓘꓳ ꓣꓴ ꓟꓶˍ ꓡꓳ ꓐꓰ ꓐꓯ ꓢꓲ ꓠꓬꓲ ꓢꓲꓽ ꓫꓬ ꓕꓳ ꓶ ꓗꓪ ꓐꓯ ꓟꓸ ꓖꓶ ꓔ ꓟ ꓥ ꓡꓳ꓿ ꓖꓳ ꓕꓯ ꓣꓳ ꓟꓲ ꓠꓯ ꓞꓳ ꓤ ꓠꓬ ꓬꓲ ꓪꓴꓸ ꓕꓲ ꓕꓳ ꓗꓪ ꓮꓸ ꓫꓵ ꓓꓵꓽ ꓙꓰ ꓠꓲꓹ ꓫꓵˍ ꓡꓳ ꓐꓯ ꓐꓯ ꓠꓬ ꓪꓴ-ꓢ ꓪꓽ ꓪꓴꓽ ꓟꓽ ꓘꓳ ꓝꓲ ꓠꓲꓹ ꓫꓵ ꓟ ꓢꓲꓽ ꓫꓬ ꓕꓳ ꓶ ꓗꓪ ꓮꓽ ꓟꓬꓹ ꓐꓰ ꓐꓯ ꓟꓸ ꓖꓶ ꓔ ꓡꓳ꓿ ꓪꓴ-ꓢ ꓟꓽ ꓦ ꓡꓱ ꓐꓳ ꓝꓲ ꓠꓲꓹ ꓫꓵ ꓟ ꓪꓽ ꓪꓴꓽ ꓟꓽ ꓘꓳ ꓝꓲ ꓠꓲꓹ ꓫꓵ ꓟ ꓢꓲꓽ ꓫꓬ ꓕꓳ ꓶ ꓗꓪ ꓮꓽ ꓟꓬꓹ ꓐꓰ ꓐꓯ ꓟꓸ ꓖꓶ ꓔ ꓟ ꓔꓯ ꓥꓪ ꓚꓲ ꓛꓬ ꓠꓬꓲꓽ ꓫꓵꓽ ꓔꓯ ꓐꓯ ꓠꓲꓹ ꓫꓵˍ ꓡꓳ꓿ ꓥꓳ ꓙꓱ ꓕꓳ ꓶ 3 ꓕꓱ 5 ꓝꓲ ꓕꓲ ꓠꓲꓹ ꓟ ꓡꓱꓸꓼ ꓬꓲ ꓧꓳꓽ ꓧꓪ ꓔꓯ ꓦ ꓡꓱ꓿ ꓠꓴ ꓚꓲ ꓛꓬ ꓢꓲ ꓠꓲꓹ ꓔꓯ ꓪꓽ ꓪꓴꓽ ꓕꓽ ꓘꓳ꓿ ꓕꓲ ꓠꓲꓹ ꓟ ꓡꓱꓸꓼ ꓬꓲ ꓧꓳꓽ ꓧꓪ ꓔꓯ ꓦ ꓡꓱ꓿ ꓠꓴ ꓚꓲ ꓛꓬ ꓢꓲ ꓠꓲꓹ ꓔꓯ ꓪꓽ ꓪꓴꓽ ꓕꓽ ꓘꓳ ꓐꓰ ꓐꓯ ꓔ ꓡꓳ꓿ ꓮꓽ ꓢꓳ ꓘꓶꓽ ꓒꓴ ꓗꓸ ꓕꓯ ꓐꓯ ꓗꓸ ꓟ ꓡꓰ ꓐꓰ ꓮ ꓟꓶ ꓟ ꓤꓲ ꓦꓬꓼ ꓠꓬꓲ ꓗꓪ ꓠꓬ ꓮꓽ ꓘꓶꓸ ꓐꓰ ꓪꓴꓽ ꓡ ꓟꓳꓻ ꓡ ꓔꓬ ꓟ ꓤꓲ ꓦꓬꓼ ꓠꓬꓲ ꓥ ꓟ ꓑꓶꓸ ꓓꓴ ꓮ ꓡꓲ ꓫꓵꓽ ꓟꓲ ꓑ ꓙꓽ ꓡ ꓡꓳ ꓐꓰ ꓐꓯ ꓠꓬ ꓪꓴ-ꓢ ꓡꓰ ꓚꓰꓼ ꓔ ꓟ ꓪꓴ-ꓢ ꓬꓲ ꓒꓬꓱꓽ ꓔꓯ ꓞꓳ ꓢꓲ ꓠꓬꓲ ꓚꓰꓼ ꓔ ꓟ ꓪꓴ-ꓢ ꓡꓰ ꓢꓯꓼ ꓦ ꓧꓳꓽ ꓖꓶ ꓔ ꓟ ꓣꓳ ꓟꓲ ꓠꓯ ꓞꓳ ꓤ ꓠꓬ ꓮ ꓡꓲ ꓗꓪ ꓐꓰ ꓡꓻ ꓡꓳ ꓐꓰ ꓐꓯ ꓠꓬ ꓚꓬꓹ ꓟꓲꓽ ꓗꓪ ꓐꓰ ꓡꓻ ꓡꓳ ꓐꓰ ꓐꓯ ꓟ ꓐꓯ ꓘꓶꓽ ꓔꓯ ꓑ ꓙꓽ ꓟꓶˍ ꓡꓳ ꓥ꓿ ꓕꓲ ꓟ ꓠꓬ ꓬꓲ ꓢꓲ ꓠꓲ ꓪꓴ-ꓢ ꓡꓰ ꓖꓶ ꓡ ꓟ ꓢꓲ ꓠꓲ ꓔꓯ ꓪꓴ-ꓢ ꓡꓰ ꓖꓶ ꓡ ꓡꓳ ꓐꓰ ꓟꓽ ꓣꓱꓽ ꓣꓱꓽ ꓬꓲ ꓓꓻˍ ꓟ ꓢꓲ ꓠꓲ ꓔꓯ ꓞꓳ ꓢꓲ ꓠꓬꓲ ꓟꓽ ꓥ ꓟ ꓕꓲ ꓒꓳꓹ ꓗꓪ ꓐꓰ ꓬꓲ ꓓꓵꓽ ꓙꓽ ꓛꓬ ꓗꓷ ꓟ ꓥ ꓡꓳ꓿ ꓖꓳ ꓠꓬ ꓢꓲ ꓠꓲ ꓮꓽ ꓘꓶꓸ ꓐꓰ ꓢꓲ ꓡ ꓠꓬ ꓣꓳ ꓟꓲꓽ ꓐꓲꓽ ꓘꓶꓽ ꓓꓽ ꓟ ꓥ ꓟꓲ ꓣꓳ ꓫꓵꓽ ꓐꓱ ꓶ ꓣꓳ ꓗꓴꓷꓼ ꓐꓱ ꓶ ꓣꓳ ꓘꓴ ꓜꓲ ꓞꓳ ꓐꓱ ꓶ ꓢꓲ ꓠꓲ ꓗꓪ ꓐꓰ ꓣꓳ ꓟꓲꓽ ꓮꓽ ꓟꓬꓹ ꓬꓰ ꓐ ꓡ ꓕꓯ ꓮ ꓡꓲ ꓐꓰ ꓓꓵꓽ ꓙꓽ ꓡ ꓗꓴˍ ꓡꓳ ꓐꓰ ꓐꓯ ꓠꓬ ꓥꓪ ꓐꓱ ꓶ ꓠꓬ ꓪꓴ-ꓢ ꓟꓽ ꓞꓳ꓿ ꓥꓪ ꓠꓬ ꓢꓲ ꓠꓲ ꓮꓽ ꓘꓶꓸ ꓐꓰ ꓢꓲ ꓣꓳ꓿ ꓖꓳ ꓟ ꓑꓶꓸ ꓓꓴ ꓥꓪ ꓤꓲ ꓗꓪ ꓪꓴ-ꓢ ꓟꓽ ꓞꓳ꓾ ꓥꓪ ꓐ ꓡ ꓡꓳ꓾ ꓥꓪ ꓬꓰ ꓐ ꓡ ꓡꓳ ꓐꓰ ꓓꓵꓽ ꓙꓽ ꓛꓬ ꓗꓷ ꓟ ꓟꓲ ꓙꓳˍ ꓡꓳ꓿ ꓖꓳ ꓡꓱ ꓥ ꓟꓲ ꓢꓲꓽ ꓫꓬ ꓕꓳ ꓶ ꓗꓪ ꓢꓳ-ꓡꓳ-ꓟꓳ ꓙ ꓖꓴ ꓔꓯ ꓡꓳꓸ ꓟꓳ ꓪ ꓓꓻˍ ꓡꓳ꓿ ꓢꓳ-ꓡꓳ-ꓟꓳ ꓠꓬ ꓢꓲ ꓠꓲ ꓮꓽ ꓘꓶꓸ ꓐꓰ ꓙꓳ ꓢꓴ ꓕꓲ ꓣꓳ ꓥ ꓐꓰ ꓐꓯˍ ꓡꓳ꓿ ꓐꓯ ꓟꓴ ꓫꓵˍ ꓟ ꓗꓪ ꓐꓯ ꓟꓴ ꓘꓶꓽˍ ꓟ ꓗꓪ ꓥ ꓟꓲ ꓬꓲ ꓠꓬ ꓢꓲ ꓠꓲ ꓙꓳ ꓙꓳˍ ꓡꓰ ꓐꓯ ꓟꓴ ꓘꓶꓽ ꓐ ꓡ ꓢꓴ ꓕꓲ ꓣꓳ ꓥ ꓡꓳ ꓐꓰ ꓢꓲꓽ ꓫꓬ ꓕꓳ ꓶ ꓗꓪ ꓐꓯ ꓔ ꓡꓳ꓿ ꓖꓳ ꓡꓱ ꓥ ꓟꓲ ꓬꓲ ꓠꓬ ꓬꓲ ꓢꓲ ꓠꓲ ꓔꓯ ꓪꓽ ꓪꓴꓽ ꓟꓽ ꓘꓳ꓾ ꓬꓲ ꓢꓲ ꓠꓲ ꓔꓯ ꓦ ꓡꓱ ꓟꓽ ꓐꓳ꓾ ꓢꓲ ꓠꓲ ꓖꓶ ꓡ ꓢꓴ ꓪꓽ ꓠꓬꓲˍ ꓟ ꓪꓴ-ꓢ ꓔꓯ ꓡꓰ ꓬꓲ ꓪꓽ ꓪꓴꓽ ꓘꓳˍ ꓡꓳ ꓐꓰ ꓐꓯˍ ꓡꓳ꓿ ꓥꓳ ꓙꓱ ꓕꓳ ꓶ 2 ꓕꓱ 6 ꓝꓲ ꓔꓯ ꓲ ꓠꓲꓹ ꓫꓵˍ ꓡꓳ꓿ ꓮ ꓡꓲꓳ ꓐꓯ ꓠꓬ ꓙꓽ ꓗꓴꓸ ꓠꓲꓹ ꓠꓽ ꓬꓲ ꓧꓳꓽ ꓧꓪ ꓡꓰ ꓖꓶ ꓡ ꓟ ꓥ ꓢꓲ ꓢꓲ ꓠꓲꓸˍ ꓐꓰ ꓙꓽ ꓜꓲꓼ ꓠꓲꓹ ꓠꓬ ꓬꓲ ꓔꓯˍ ꓐꓰ ꓡꓻˍ ꓟ ꓥ ꓡꓳ꓿ ꓙꓽ ꓗꓴꓸ ꓠꓲꓸˍ ꓐꓰ ꓙꓽ ꓜꓲꓼ ꓠꓲꓹ ꓠꓬ ꓬꓲ ꓧꓳꓽ ꓧꓪ ꓡꓰ ꓖꓶ ꓡ ꓟ ꓥ ꓡꓳ꓿ ꓬꓲ ꓔꓯ ꓗꓪ ꓐꓰ ꓡꓻˍ ꓟ ꓥ ꓡꓳ꓿ ꓖꓳ ꓟ ꓑꓶꓸ ꓓꓴ ꓣꓳ ꓘꓶꓽ ꓘꓹ ꓓꓴ ꓮꓸ ꓫꓵˍ ꓟꓲ ꓟꓽ ꓙꓳ꓿ ꓣꓳ ꓢꓲ ꓠꓲ ꓔꓯ ꓪꓽ ꓪꓴꓽ ꓘꓳꓹ ꓓꓴ ꓦ ꓡꓱ ꓐꓳ ꓖꓴ ꓮꓸ ꓫꓵˍ ꓟꓲ ꓟꓽ ꓙꓳ ꓟ ꓔꓯ ꓡꓳꓸ ꓟꓳ ꓪ ꓓꓻˍ ꓟ ꓥ ꓡꓳ꓿ ꓝꓲꓸ ꓕꓲ ꓫꓵꓽ ꓠꓬ ꓪꓴ-ꓢ ꓪꓽ ꓪꓴꓽ ꓟꓽ ꓘꓳꓹ ꓝꓲ ꓠꓲꓹ ꓫꓵ ꓟ ꓠꓬ ꓮꓸ ꓫꓵ ꓥ ꓡꓳ ꓐꓰ ꓐꓯ ꓠꓬ ꓥꓳ ꓙꓱ ꓕꓳ ꓶ 11 ꓕꓱ 28 ꓝꓲꓸ ꓒꓴ ꓤ ꓫꓵꓸ ꓤ ꓔꓯ ꓦ ꓡꓱ ꓢꓴ ꓠꓬ ꓢꓲ ꓒꓬꓽ ꓜꓴˍ ꓡꓰ ꓐꓰ ꓞꓰꓻ ꓧꓳꓽ ꓬꓰˍ ꓥꓳ꓿ ꓙꓲ ꓫꓬ ꓢꓴ ꓠꓽ ꓢꓲ ꓒꓬꓽ ꓡꓯꓸˍ ꓡꓰ ꓐꓰ ꓪꓴꓽ ꓡ ꓟꓳꓻ ꓡ ꓥꓳ꓿ ꓒꓴ ꓤ ꓫꓵꓸ ꓤ ꓔꓯ ꓦ ꓡꓱ ꓢꓴ ꓠꓬ ꓢꓲ ꓒꓬꓽ ꓜꓴˍ ꓡꓰ ꓐꓰ ꓞꓰꓻ ꓧꓳꓽ ꓡꓰˍ ꓥꓳ꓿ ꓖꓳ ꓡꓱ ꓥ ꓟꓲ ꓪꓴ-ꓢ ꓔꓯ ꓪꓽ ꓪꓴꓽ ꓘꓳꓹ ꓢꓴ ꓦ ꓡꓱ ꓢꓴ ꓙꓲ ꓫꓬ ꓢꓴ ꓠꓬ ꓢꓲ ꓒꓬꓽ ꓡꓯꓸˍ ꓡꓰ ꓐꓰ ꓪꓴꓽ ꓡ ꓟꓳꓻ ꓡ ꓥꓳ ꓐꓰ ꓐꓯ ꓔ ꓟ ꓥ ꓡꓳ꓿ ꓡꓴꓽ ꓘꓹ ꓕꓳ ꓶ 12 ꓕꓱ 16 ꓝꓲꓸˍ ꓐꓰ 20 ꓝꓲꓸ ꓗꓪ ꓙꓳˍ ꓟ ꓙ ꓖꓴ ꓔꓯ ꓡꓳꓸ ꓠꓬꓲˍ ꓕꓯ ꓬꓲ ꓧꓳꓽ ꓧꓪ ꓡꓰ ꓔꓯ ꓥꓳꓽ ꓣꓱꓽ ꓔ ꓟ ꓕꓲ ꓫꓵꓽ ꓙꓳˍ ꓡꓳ꓿ ꓞꓳ ꓐꓳ ꓕꓲ ꓣꓳ ꓠꓬ ꓬꓲ ꓦ ꓟꓲ ꓗꓪ ꓙꓽ ꓪꓳꓽ ꓡꓳ ꓪꓳꓽ ꓮꓽ ꓟꓬꓹ ꓐꓰ ꓫ ꓟꓶˍ ꓡꓳ꓿ ꓖꓳ ꓕꓯ ꓞꓳ ꓐꓳ ꓕꓲ ꓣꓳ ꓠꓬ ꓬꓲ ꓙꓽ ꓪꓳꓽ ꓡꓳ ꓪꓳꓽ ꓮꓽ ꓟꓬꓹ ꓐꓰ ꓫ ꓟꓶˍ ꓟ ꓑꓶꓸ ꓓꓴ ꓗꓶ ꓔꓶꓸ ꓠꓬꓲ ꓖꓴ ꓦ ꓬꓲ ꓟꓽ ꓙꓳ ꓠ ꓛꓲ ꓗꓷ ꓡꓰˍ ꓡꓳ ꓐꓰ ꓐꓯ ꓔ ꓡꓳ꓿ ꓖꓳ ꓕꓯ ꓞꓳ ꓐꓳ ꓖꓳ ꓕꓲ ꓣꓳ ꓠꓬ ꓬꓲ ꓶꓻ ꓟꓬ ꓔꓯ ꓥꓪ ꓶꓻ ꓟꓬꓳ ꓠꓴ ꓠꓬ ꓜꓽ ꓠꓬꓲ ꓓꓳ ꓠꓬꓲ ꓠꓲꓹ ꓒꓴ ꓒꓴˍ ꓐꓰ ꓙꓳ ꓢ ꓔꓬ ꓐꓰ ꓬꓲ ꓶꓻ ꓟꓬ ꓔꓯ ꓬꓲ ꓖꓳ ꓡꓱ ꓐꓯˍ ꓡꓳ꓿ ꓖꓳ ꓕꓯ ꓪꓴ-ꓢ ꓠꓬ ꓞꓳ ꓙꓳ ꓠꓬꓲꓸ ꓟꓲ ꓟꓶꓽ ꓘꓶꓽ ꓠꓴ ꓶꓻ ꓟꓬ ꓔꓯ ꓥꓪ ꓧꓪ ꓡ ꓥꓳ꓿ ꓖꓳ ꓡꓱ ꓠꓬ ꓠꓴ ꓡꓰ ꓜꓽ ꓖꓶ ꓔ ꓟ ꓖꓴ ꓜꓴꓽ ꓕꓲ ꓟꓬ ꓟ ꓠꓬ ꓮꓽ ꓟ ꓐꓱ ꓶ ꓗꓷ ꓡꓰˍ ꓥꓳ ꓪ ꓐꓰ ꓔꓯ ꓥꓳ ꓐꓯ ꓟꓸ ꓖꓶ ꓔ ꓟ ꓐꓯ ꓡꓳꓸ ꓟꓳ ꓪ ꓓꓻ ꓡꓳ꓿ ꓮ ꓧꓪꓹ ꓕꓲ ꓐꓱ ꓐꓴ ꓢꓴ ꓓꓵꓽ ꓙ ꓧꓶꓸ ꓬꓰˍ ꓟꓽ ꓢꓲ ꓣꓳ ꓟꓲ ꓠꓯ ꓓꓰ ꓗꓪ ꓞꓳ ꓙꓳ ꓢꓯꓸ ꓔꓬ ꓕꓯ ꓠꓬ ꓒꓴ ꓤ ꓫꓵꓻ ꓤ ꓥ ꓟꓲ ꓧꓪ ꓠ ꓗꓹ ꓡꓳ꓿ ꓢꓲ ꓠꓲꓹ ꓔꓯ ꓥ ꓟꓲ ꓧꓪ ꓢꓲ ꓠꓬꓲ ꓢꓲ ꓠꓲꓹ ꓗꓪ ꓐꓰ ꓥ ꓟꓲ ꓟꓲꓽ ꓣꓱꓽ ꓠ ꓗꓹ ꓡꓳ꓿ ꓕꓽ ꓧꓪ ꓢꓲ ꓠꓲꓹ ꓕꓽ ꓢꓯꓼ ꓕꓵꓼ ꓒꓴ ꓤ ꓫꓵꓻ ꓤ ꓕꓽ ꓧꓪ ꓐꓰ ꓐꓯ ꓠꓲꓹ ꓫꓵˍ ꓟ ꓟꓽ ꓥ꓿ ꓖꓳ ꓡꓱ ꓥ ꓟꓲ ꓔꓱꓹ ꓚꓵˍ ꓟ ꓪꓽ ꓪꓴꓽ ꓘꓳꓹ ꓖꓴ ꓠꓬ ꓮꓽ ꓟ ꓥ ꓡꓳ ꓐꓰ ꓐꓯˍ ꓟ ꓔꓯ ꓟꓲ ꓡꓲ ꓬꓲꓼ ꓢꓲ ꓠꓬꓲ ꓣꓳ ꓢꓲ ꓠꓲꓹ ꓣꓳ ꓒꓴ ꓤ ꓫꓵꓻ ꓤ ꓔꓯ ꓪꓽ ꓪꓴꓽ ꓘꓳꓹ ꓗꓷ ꓠꓬ ꓪꓴ-ꓢ ꓠꓬꓲ ꓖꓴ ꓗꓪ ꓑ ꓡꓬ ꓠꓬ ꓙꓲ-ꓣꓴ ꓓꓴ ꓟꓬ ꓑꓬ ꓓꓴ ꓣꓳ ꓤꓲ ꓠꓯꓸꓼ ꓗꓪ ꓔꓳꓹ ꓣꓳ ꓡ ꓟ ꓑꓶꓸ ꓓꓴ ꓜꓽ ꓖꓪ ꓟ ꓑꓶꓸ ꓓꓴ ꓐꓯ ꓔꓬ ꓟ ꓥ ꓡꓳ꓿ ꓖꓳ ꓕꓯ ꓝꓲꓸ ꓠꓬꓲ ꓕꓳ ꓕꓲ ꓕꓳ ꓗꓪ ꓠꓬ ꓢꓲ ꓠꓲꓹ ꓔꓯ ꓟꓲ ꓪꓽ ꓪꓴꓽ ꓕꓽ ꓘꓳ꓾ ꓒꓴ ꓤ ꓫꓵꓻ ꓤ ꓔꓯ ꓟꓲ ꓪꓽ ꓪꓴꓽ ꓕꓽ ꓘꓳ꓿ ꓖꓳ ꓠꓬ ꓣꓳ ꓮꓽ ꓟ ꓔꓯ ꓪꓽ ꓪꓴꓽ ꓘꓳ ꓠ ꓗꓹ ꓡꓳ ꓐꓰ ꓐꓯ ꓠꓬ ꓟꓴꓽ ꓗꓪ ꓕꓳ ꓶ 146 ꓕꓱ 5 ꓝꓲꓸ ꓗꓪ ꓐꓰ 6 ꓝꓲꓸ ꓗꓪ ꓛꓲ ꓬꓲ ꓧꓳꓽ ꓧꓪ ꓔꓯ ꓥꓳꓽ ꓡꓳ ꓢꓲ ꓬ-ꓗꓴ ꓬꓲ ꓪꓴ-ꓢ ꓔꓯ ꓪꓽ ꓪꓴꓽ ꓘꓳꓹ ꓢꓴ ꓠꓬ ꓶꓼ ꓙꓳ ꓫꓱꓹ ꓙꓳˍ ꓡꓳ꓿ ꓬꓲ ꓠꓬ ꓟꓴꓽ ꓗꓪ ꓟꓲ ꓠꓯ ꓐꓰ ꓬꓲ ꓡꓳꓼ ꓐꓱ ꓗꓪ ꓙꓳˍ ꓟ ꓥ ꓕ ꓑꓳꓸ ꓔꓯ ꓚꓰꓼ ꓢꓴ ꓥ ꓢꓲ ꓕꓲ ꓞꓲꓼ ꓕꓲ ꓑ ꓦ ꓡꓱ ꓐꓳ ꓓꓻˍ ꓟ ꓥ ꓡꓳ꓿ ꓬꓲ ꓧꓳꓽ ꓧꓪ ꓔꓯ ꓥꓳꓽ ꓡꓳ ꓢꓲ ꓠꓬꓲ ꓪꓴ-ꓢ ꓔꓯ ꓪꓽ ꓪꓴꓽ ꓘꓳꓹ ꓢꓴ ꓠꓬ ꓶꓼ ꓙꓳ ꓫꓱꓹ ꓙꓳˍ ꓡꓳ꓿ ꓬꓲ ꓠꓬ ꓕꓲ ꓞꓲꓼ ꓕꓲ ꓑ ꓦ ꓡꓱ ꓐꓳ ꓓꓻˍ ꓟ ꓥ ꓡꓳ꓿ ꓖꓳ ꓕꓯ ꓪꓴ-ꓢ ꓔꓯ ꓪꓽ ꓪꓴꓽ ꓘꓳˍ ꓠꓬ ꓣꓳ ꓮꓸ ꓫꓵ ꓶꓼ ꓢ ꓟꓶˍ ꓡ꓿ ꓪꓴ-ꓢ ꓔꓯ ꓪꓽ ꓪꓴꓽ ꓘꓳˍ ꓠꓬ ꓣꓳ ꓮꓸ ꓫꓵ ꓘꓳ ꓡꓳ ꓟꓶˍ꓿ ꓣꓳ ꓔꓯ ꓢꓯꓼ ꓪ ꓙꓳˍ ꓥꓳ ꓡꓯ꓾ ꓥꓪ ꓔꓯ ꓒꓴ ꓤ ꓫꓵ ꓤ ꓙꓳˍ ꓥꓳ ꓡꓯ꓾ ꓥꓪ ꓔꓯ ꓢꓲ ꓠꓲꓹ ꓙꓳˍ ꓥꓳ ꓡꓯ꓿ ꓕꓲ ꓟ ꓠꓬ ꓕꓲ ꓞꓲꓼ ꓕꓲ ꓑ ꓦ ꓡꓱ ꓟꓽ ꓐꓳ ꓓ꓿ ꓪꓴ-ꓢ ꓔꓯ ꓪꓽ ꓪꓴꓽ ꓘꓳꓹ ꓢꓴ ꓠꓬ ꓔꓱꓹ ꓔꓱꓹꓼ ꓡꓰ ꓐꓯ ꓔ ꓡꓳ꓿ ꓶꓼ ꓙꓳ ꓫꓱꓹ ꓙꓳˍ ꓡꓳ꓿ ꓪꓴ-ꓢ ꓔꓯ ꓪꓽ ꓪꓴꓽ ꓘꓳꓹ ꓢꓴ ꓕꓲ ꓕꓲ ꓣꓳ ꓠꓬ ꓕꓲ ꓞꓲꓼ ꓕꓲ ꓑ ꓟ ꓦ ꓡꓱ ꓐꓳ ꓓꓻˍ ꓟ ꓟꓶ ꓢꓴ ꓥ ꓡꓳ ꓐꓰ ꓐꓯ ꓟꓸ ꓖꓶ ꓔ ꓟ ꓥ ꓡꓳ꓿ ꓖꓳ ꓕꓯ ꓣꓳ ꓪꓴ-ꓢ ꓔꓯ ꓮ ꓡꓲ ꓐꓰ ꓪꓽ ꓪꓴꓽ ꓘꓳꓹ ꓠ ꓗꓹ ꓡꓳ꓿ ꓮ ꓡꓲ ꓐꓰ ꓦ ꓡꓱ ꓠ ꓗꓹ ꓡꓳ ꓐꓰ ꓐꓯ ꓠꓬ ꓥꓳ ꓙꓱ ꓕꓳ ꓶ 14 ꓕꓱ 26 ꓝꓲꓸ ꓗꓪ ꓬꓲ ꓧꓳꓽ ꓧꓪ ꓔꓯ ꓙꓳ ꓒꓴꓽ ꓢꓴ ꓠꓬ ꓦ ꓡꓱ ꓐꓳ ꓖꓴ ꓙꓳˍ ꓡꓳ꓿ ꓬꓲ ꓤ ꓠꓱ ꓐꓴˍ ꓟꓲ ꓫꓸ ꓑꓬ ꓖꓴ ꓙꓳˍ ꓡꓳ꓿ ꓙꓳ ꓒꓴꓽ ꓢꓲ ꓠꓬꓲ ꓦ ꓡꓱ ꓠ ꓗꓹ ꓟ꓾ ꓙꓳ ꓒꓴꓽ ꓢꓲ ꓠꓬꓲ ꓪꓽ ꓪꓴꓽ ꓘꓳꓹ ꓠ ꓗꓹ ꓟ ꓐꓯ ꓟꓸ ꓖꓶ ꓔ ꓡꓳ꓿ ꓮꓸ ꓫꓵ ꓖꓹ ꓠꓬꓲ ꓙꓳ ꓒꓴꓽ ꓠ ꓗꓹ꓾ ꓪꓴ-ꓢ ꓠꓬ ꓪꓽ ꓠꓬꓲ ꓢꓴ ꓥ ꓡꓳ꓿ ꓫꓵꓻ ꓢꓴ ꓔꓯ ꓢꓯꓸ ꓬꓲꓼ ꓡ ꓝꓲ ꓢꓴ ꓥ ꓡꓳ꓿ ꓕꓲ ꓞꓲꓼ ꓕꓲ ꓑ ꓟ ꓢꓯꓼ ꓟꓬ ꓖꓶ ꓢꓴ ꓥ ꓡꓳ꓿ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓖꓳ ꓟ ꓑꓶꓸ ꓓꓴ ꓙꓳ ꓒꓴꓽ ꓢꓲ ꓠꓬꓲ ꓪꓽ ꓪꓴꓽ ꓘꓳꓹ ꓢꓲ ꓠꓬꓲ ꓦ ꓡꓱ ꓠ ꓗꓹ ꓡꓳ ꓐꓰ ꓐꓯ ꓔꓬ ꓟ ꓥ ꓡꓳ꓿ ꓠꓴ ꓦꓲ ꓥ ꓠꓬ ꓣꓳ ꓦꓲ ꓗꓪ ꓢꓲ ꓒꓽ ꓣꓱꓽ ꓢꓴ ꓪ ꓔꓲ ꓣꓱꓽ ꓢꓴ ꓠꓬ ꓠꓬꓲꓸ ꓟꓲ ꓡ ꓥꓳ ꓐꓰ ꓐꓯ ꓕꓯ ꓣꓳ ꓠꓬ ꓢꓲ ꓒꓽ ꓪ ꓔꓲ ꓔꓯ ꓠꓲꓹ ꓠꓸ ꓝꓲ ꓠꓹ ꓟ ꓠꓲꓹ ꓠꓸ ꓓꓴ ꓥ ꓠꓬ ꓜꓽ ꓝꓲ ꓠꓹ ꓟ ꓜꓽ ꓓꓴ ꓐꓴ ꓣꓳ ꓜꓽ ꓖꓶˍ ꓡꓳ꓿ ꓕꓲ ꓟ ꓠꓬ ꓮꓸ ꓫꓵ ꓔꓯ ꓟꓸ ꓖꓶ ꓠꓲꓹ ꓫꓵˍ ꓟ ꓥ ꓡꓳ ꓐꓯ ꓠꓬ ꓢꓲ ꓒꓽ ꓪ ꓔꓲ ꓔꓯ ꓙꓳ ꓒꓴꓽˍ ꓟ ꓔꓯ ꓟꓸ ꓖꓶˍ ꓟ ꓥ ꓡꓳ꓿ ꓖꓳ ꓡꓱ ꓥ ꓟꓲ ꓢꓯꓸ ꓔꓬ ꓟ ꓪꓴ-ꓢ ꓔꓯ ꓠꓬ ꓣꓳ ꓠꓬ ꓙꓳ ꓒꓴꓽ ꓢꓲ ꓠꓬꓲ ꓣꓳ ꓠꓲꓹ ꓟ ꓔꓯ ꓡꓯꓼ ꓙꓱ ꓢꓲ ꓠꓬꓲ ꓦ ꓡꓱ ꓠ ꓗꓹ ꓟ ꓪꓽ ꓪꓴꓽ ꓘꓳꓹ ꓠ ꓗꓹ ꓟ ꓮꓽ ꓘꓶꓸ ꓐꓰ ꓣꓳ ꓙꓲˍ ꓟ ꓥ ꓡꓳ꓿ ꓖꓳ ꓕꓯ ꓣꓳ ꓠꓬ ꓪꓴ-ꓢ ꓔꓯ ꓪꓽ ꓪꓴꓽ ꓘꓳꓹ ꓢꓴ ꓥ ꓟ ꓑꓶꓸ ꓓꓴ꓾ ꓪꓴ-ꓢ ꓔꓯ ꓦ ꓡꓱ ꓢꓴ ꓥ ꓟ ꓑꓶꓸ ꓓꓴ꓾ ꓣꓳ ꓤꓲ ꓠꓯꓸꓼ ꓗꓪ ꓬꓲꓻ ꓫꓸ ꓓꓴ ꓓꓵꓽ ꓙꓽ ꓶꓽ ꓧꓶ ꓓꓴ ꓓꓵꓽ ꓙꓽ ꓟꓬꓽ ꓓꓴ ꓟꓽ ꓙꓳ ꓡ ꓐꓰ ꓐꓯ ꓕꓯ ꓠꓬ ꓙꓳ ꓡ ꓗꓴˍ ꓡꓳ꓿ ꓖꓳ ꓡꓱ ꓥ ꓟꓲ ꓕꓱ ꓡꓱ ꓫꓵꓽ ꓬꓲꓻ ꓫꓸ ꓓꓴ ꓗꓪ ꓐꓰ ꓕꓱ ꓡꓱ ꓫꓵꓽ ꓓꓵꓽ ꓙꓽ ꓶꓽ ꓧꓶ ꓓꓴ ꓗꓪ ꓐꓰ ꓪꓴ-ꓢ ꓠꓬ ꓣꓳ ꓔꓯ ꓚꓴꓹ ꓓꓳ ꓡ ꓢꓲ ꓠꓬꓲ ꓚꓱꓹ ꓙ ꓖꓴ ꓟꓸ ꓖꓶ ꓢꓲ ꓠꓬꓲ ꓧꓪꓸ ꓡꓰˍ ꓟ ꓟꓲꓽ ꓐꓬꓱꓼ ꓘꓶꓽ ꓗꓪ ꓣꓳ ꓔꓯ ꓣꓱꓽ ꓪ ꓝꓲˍ ꓟ ꓧꓪꓸ ꓡꓰ ꓝꓲˍ ꓟ ꓛꓲ ꓔꓴ ꓔꓯꓹ ꓔꓴ ꓟꓶˍ ꓟ ꓣꓱꓽ ꓛꓰ ꓘꓳ ꓣꓴ ꓟꓶˍ ꓟ ꓥ ꓡꓳ꓿ ꓠꓬꓲ ꓪ ꓔꓲ ꓕꓳ ꓶ 19 ꓕꓱ 8 ꓝꓲꓸ ꓗꓪ ꓐꓰ 35 ꓝꓲꓸ ꓗꓪ ꓙꓳˍ ꓟ ꓙ ꓖꓴ ꓔꓯ ꓡꓳꓸ ꓟꓳ ꓡꓳꓸ ꓠꓬꓲ ꓗꓷ ꓕꓯ ꓮꓽ ꓟ ꓙ ꓖꓴ ꓔꓯ ꓡꓳꓸ ꓟꓳ ꓪ ꓓꓻˍ ꓡꓳ ꓐꓯ ꓐꓯ ꓠꓬ ꓧꓶꓸ ꓫꓵꓸ ꓘꓶꓸ ꓬꓯꓼ ꓙ ꓖꓴ ꓔꓯ ꓡꓳꓸ ꓟꓳ ꓪ ꓓꓻˍ ꓡꓳ꓿ ꓬꓲ ꓔꓯ ꓞꓳ ꓙꓳ ꓢꓴ ꓞꓳ ꓙꓳ ꓢꓴ ꓪ ꓔꓲ ꓡꓰ ꓠꓴ ꓪꓽ ꓪꓴꓽ ꓘꓳꓹ ꓔꓬ ꓟ ꓪꓴ-ꓢ ꓠꓬ ꓠꓴ ꓔꓯ ꓚꓬꓴ ꓤ ꓐ ꓡ ꓡ꓿ ꓥꓪ ꓠꓬ ꓮ ꓘꓶ ꓛꓲ ꓟꓯꓼ ꓓꓶꓽˍ ꓟ ꓗꓪ ꓪꓽ ꓠꓬꓲˍ ꓟ ꓥ ꓠꓬ ꓟꓵꓽ ꓥ ꓕ ꓑꓳꓸ ꓔꓯ ꓮ ꓘꓶ ꓛꓲ ꓬꓲ ꓡꓰ ꓓꓶꓽ ꓢꓲ ꓠꓬꓲ ꓧꓪꓸ ꓡꓰ ꓐ ꓡ ꓟ ꓠꓴ ꓑ ꓙꓽ ꓟꓽ ꓥ ꓡ꓾ ꓠꓴ ꓑ ꓙꓽˍ ꓟꓽ ꓥ ꓡ ꓐꓰ ꓐꓯ ꓢꓲ ꓠꓬꓲ ꓕꓳ ꓶ ꓡꓲ ꓕꓲ ꓟ ꓬꓲ ꓔꓯ ꓦ ꓛꓲ ꓡ ꓡꓳ꓿ ꓖꓳ ꓕꓯ ꓠꓬ ꓮꓽ ꓢꓳ ꓪ ꓔꓲ ꓖꓳ ꓕꓲ ꓣꓳ ꓠꓬ ꓕꓳ ꓶ ꓖꓳ ꓟ ꓔꓯ ꓵ ꓗꓷ ꓕꓯ ꓬꓲ ꓠꓬ ꓢꓲꓽ ꓫꓬ ꓦꓲ ꓗꓪ ꓙꓰ ꓢꓲ ꓠꓬꓲ ꓮꓽ ꓢꓳ ꓕꓳ ꓶ ꓡꓲ ꓔꓯ ꓒꓬꓱ ꓔ ꓢꓲ ꓠꓬꓲ ꓪꓴ-ꓢ ꓟꓲꓽ ꓙꓬ ꓗꓪ ꓬꓲ ꓪꓽ ꓘꓴˍ ꓡꓳ꓿ ꓖꓳ ꓕꓯ ꓖꓳ ꓕꓲ ꓦꓬꓼ ꓗꓪ ꓬꓲ ꓧꓳꓽ ꓧꓪ ꓬꓲ ꓝꓲ ꓓꓴ ꓠꓬ ꓞꓳ ꓙꓳ ꓢꓴ ꓟꓯꓼ ꓔꓯ ꓕꓲ ꓫꓬꓹ ꓦꓲ ꓟꓶ ꓥꓪꓽ ꓔꓴ ꓣꓳ ꓔꓯ ꓢꓰꓼ ꓗꓷ ꓡꓳ ꓐꓰ ꓐꓯ ꓔ ꓟ ꓥ ꓡꓳ꓿ ꓥ ꓢꓲ ꓫꓬ ꓕꓳ ꓶ ꓗꓪ ꓠꓬꓲ ꓪ ꓔꓲ ꓕꓳ ꓶ ꓗꓪ ꓐꓯ ꓔ ꓡꓳ꓿ ꓖꓳ ꓕꓯ ꓮꓽ ꓢꓳ ꓪ ꓔꓲ ꓠꓬ ꓬꓲ ꓓꓽ ꓪꓴꓸ ꓪꓽ ꓪꓴꓽ ꓘꓳꓹ ꓗꓷ ꓟ ꓠꓬ ꓮꓽ ꓟ ꓔꓯ ꓥ ꓡꓳ ꓐꓰ ꓐꓯ ꓠꓬ ꓪꓽ ꓠꓬꓲˍ ꓟ ꓬꓲꓻ ꓙ ꓐ ꓡ ꓢꓴ ꓢꓯꓸ ꓔꓬ ꓟ ꓪꓴ-ꓢ ꓔꓯ ꓪꓽ ꓪꓴꓽ ꓘꓳꓹ ꓗꓷ ꓟ ꓑꓶꓸ ꓓꓴ ꓞꓳ ꓙꓳ ꓢꓴ ꓔꓯ ꓬꓲ ꓟꓯꓼ ꓓꓶ ꓟꓽ ꓛꓵ ꓛꓵ ꓐꓰ ꓬꓲ ꓟꓯꓼ ꓕꓲ ꓟ ꓔꓯ ꓧꓪꓸ ꓡꓰˍ ꓟ ꓔꓯ ꓣꓳ ꓡꓳꓸ ꓟꓳ ꓪ ꓓꓻˍ ꓟ ꓥ ꓡꓳ꓿ ꓖꓳ ꓟ ꓑꓶꓸ ꓓꓴ ꓢꓲ ꓒ ꓣꓱꓽ ꓢꓴ ꓐꓴ ꓔꓯ ꓟꓸ ꓒ ꓟꓸ ꓟ ꓐꓴ ꓔꓯ ꓪꓽ ꓪꓴꓽ ꓕ ꓘꓳꓹ ꓐꓯˍ ꓟ ꓟꓽ ꓥ꓿ ꓓꓽ ꓪꓴꓸ ꓣꓳ ꓠꓬ ꓢꓯꓸ ꓔꓬ ꓟ ꓪꓴ-ꓢ ꓔꓯ ꓪꓽ ꓪꓴꓽ ꓘꓳꓹ ꓢꓲ ꓠꓬꓲ ꓧꓪꓸ ꓡꓰˍ ꓟ ꓟꓲꓽ ꓘꓶꓽ ꓠꓯꓸꓼ ꓗꓪ ꓪꓴ-ꓢ ꓡꓰ ꓙꓱꓹ ꓙ ꓖꓴ ꓟꓸ ꓖꓶ ꓡ ꓠꓹ ꓟ ꓕꓱ ꓟ ꓮꓽ ꓘꓶꓸ ꓐꓰ ꓣꓳ ꓙꓲˍ ꓟ ꓐꓯ ꓠꓲꓹ ꓫꓵˍ ꓟ ꓥ ꓡꓳ꓿ ꓮ ꓟꓶ ꓟ ꓤꓲ ꓦꓬꓼ ꓠꓬꓲ ꓗꓪ ꓠꓬ ꓮꓽ ꓘꓶꓸ ꓐꓰ ꓙꓲ ꓣꓳ ꓟꓬ ꓑꓬ ꓓꓴ ꓙꓳˍ ꓟ ꓤꓲ ꓦꓬꓼ ꓠꓬꓲ ꓥ ꓡꓳ ꓥ꓿ ꓘꓴ ꓙ ꓒꓬꓹ ꓙ ꓢꓴ ꓐꓴ ꓥ ꓟꓲ ꓥ ꓜꓲꓽ ꓜꓲ ꓑꓱ ꓑꓱ ꓜꓲꓽ ꓜꓲ ꓑꓬꓹ ꓑꓬꓹ ꓥ ꓕꓲ ꓐꓯ ꓦꓴ ꓙ ꓡ ꓡꓳ ꓥ꓿ ꓮ ꓟꓶ ꓣꓳ ꓟꓽ ꓑ ꓙꓽ ꓠꓬꓲ ꓟ ꓠꓻ ꓫꓵꓽ ꓠꓻ ꓙꓵꓽ ꓕꓲ ꓫꓵꓽ ꓖꓴ ꓕꓲ ꓫꓵꓽ ꓣꓳ ꓮꓽ ꓘꓶꓸ ꓐꓰ ꓑ ꓙꓽ ꓠꓬꓲˍ ꓡꓳ꓿ ꓑ ꓙꓽ ꓔꓬ ꓟ ꓥ ꓡꓳ꓿ ꓖꓳ ꓕꓯ ꓣꓳ ꓦ ꓡꓱ ꓐꓳ ꓖꓴ ꓔꓱꓹ ꓚꓵˍ ꓟ ꓦ ꓡꓱ ꓐꓳ ꓖꓴ ꓠꓬ ꓮꓽ ꓟ ꓥ ꓡꓳ ꓐꓰ ꓐꓯ ꓠꓬ ꓢꓯꓸ ꓔꓬ ꓟ ꓪꓴ-ꓢ ꓕꓲ ꓕꓲ ꓣꓳˍ ꓡꓰ ꓥ ꓡꓳ꓿ ꓬꓲ ꓠꓬ ꓪꓽ ꓠꓬꓲˍ ꓡꓳ꓿ ꓖꓳ ꓟ ꓑꓶꓸ ꓓꓴ ꓣꓳ ꓟꓲ ꓠꓯ ꓓꓰ ꓗꓪ ꓞꓳ ꓞꓳ ꓢꓯꓸ ꓔꓬ ꓕꓯ ꓠꓬ ꓤ ꓟꓳ ꓞꓹ ꓟ ꓔꓯ ꓠꓬ ꓣꓳ ꓤ ꓟꓳ ꓢꓲ ꓠꓬꓲ ꓣꓳ ꓔꓱꓹ ꓚꓵˍ ꓟ ꓪꓽ ꓪꓴꓽ ꓘꓳꓹ ꓖꓴ ꓠꓬ ꓪꓴ-ꓢ ꓔꓯ ꓬꓰ ꓠꓹ ꓟ ꓮꓽ ꓘꓶꓸ ꓐꓰ ꓣꓳ ꓙꓲˍ ꓟ ꓥ ꓡꓳ꓿ ꓣꓳ ꓮ ꓟꓶ ꓠꓬ ꓡꓳꓹ ꓬꓰˍ ꓟ ꓦꓬꓼ ꓠꓬꓲ ꓥ ꓟꓲ ꓛꓲ ꓡ ꓔꓬ ꓥꓳ꓿ ꓖꓳ ꓟ ꓑꓶꓸ ꓓꓴ ꓣꓳ ꓠꓬ ꓣꓳ ꓠꓲꓹ ꓟ ꓔꓯ ꓜꓽ ꓖꓶ ꓢꓲ ꓠꓬꓲ ꓢꓲꓽ ꓫꓬ ꓕꓳ ꓥ ꓟꓲ ꓮ ꓕꓯ ꓥ ꓟꓲ ꓵ ꓢꓲ ꓠꓬꓲ ꓪꓽ ꓘꓴ ꓢꓲ ꓠꓬꓲ ꓣꓳ ꓠꓲꓹ ꓟ ꓠꓬ ꓢꓲꓽ ꓫꓵꓽ ꓫꓬ ꓫꓬ ꓐꓰ ꓐꓯ ꓢꓲ ꓠꓬꓲ ꓪꓴ-ꓢ ꓐꓰ ꓜꓻ ꓡꓯꓽ ꓘꓳ ꓠꓹ ꓟ ꓮꓽ ꓘꓶꓸ ꓐꓰ ꓣꓳ ꓙꓲˍ ꓟ ꓥ ꓡꓳ꓿ ꓣꓳ ꓢꓲꓽ ꓫꓬ ꓕꓳ ꓵ ꓐꓰ ꓐꓯ ꓗꓷ ꓕꓯ ꓡꓲ ꓢꓴ ꓕꓳ ꓶ ꓓꓳ ꓡ ꓟ ꓕꓲ ꓦꓬ ꓘꓳ ꓑꓮꓲ ꓥ ꓐꓯ ꓢꓲ ꓠꓬꓲ ꓟꓴ ꓗꓳꓼ ꓗꓪ ꓟꓲ ꓣꓳ ꓗꓹ ꓛꓲ ꓛꓲ ꓡꓰ ꓣꓱꓽ ꓬꓰ ꓡꓳ꓿ ꓟꓲ ꓚꓲ ꓠꓯꓼ ꓗꓪ ꓟꓲ ꓣꓳ ꓗꓹ ꓛꓲ ꓛꓲ ꓡꓰ ꓣꓱꓽ ꓬꓰ ꓡꓳ꓿ ꓖꓳ ꓡꓱ ꓥ ꓟꓲ ꓥ ꓕꓲ ꓦꓬ ꓧꓪ ꓣꓳ ꓡꓲ ꓢꓴ ꓕꓳ ꓶ ꓗꓪ ꓐꓰ ꓟꓸ ꓟꓲ ꓵ ꓠꓬꓲ ꓢꓴ ꓮ ꓧꓪ ꓮ ꓡ ꓟ ꓙꓳ ꓟ ꓢꓲ ꓥ ꓣꓳ ꓠꓬ ꓪꓴ-ꓢ ꓔꓯ ꓡꓲ ꓢꓴ ꓕꓳ ꓶ ꓙꓳ ꓡ ꓝꓲ ꓟ ꓑꓶꓸ ꓓꓴ ꓪꓴ-ꓢ ꓔꓯ ꓢꓸ ꓟꓳ ꓐꓯ ꓢꓲ ꓠꓬꓲ ꓑꓮꓲ ꓥ ꓟꓲ ꓗꓹ ꓗꓹ ꓛꓲ ꓛꓲ ꓡꓰ ꓣꓱꓽ ꓬꓰ ꓪ ꓡꓰ ꓥ ꓟꓲ ꓣꓳ ꓠꓲꓹ ꓟ ꓕꓲ ꓟ ꓗꓪ ꓣꓳ ꓡꓲ ꓢꓴ ꓕꓳ ꓶ ꓗꓪ ꓐꓰ ꓡꓲ ꓢꓴ ꓥꓳꓽ ꓗꓪ ꓐꓰ ꓢꓲꓽ ꓫꓬ ꓕꓳ ꓶ ꓔꓯ ꓮ ꓧꓪꓹ ꓕꓲ ꓦꓬ ꓧꓪꓹ ꓟꓽ ꓵ ꓠꓬꓲ ꓢꓴ ꓙꓳˍ ꓥꓳ꓿ ꓠꓬꓲ ꓧꓪꓹ ꓢ ꓧꓪꓹ ꓟꓲ ꓟꓽ ꓵ ꓠꓬꓲ ꓢꓴ ꓙꓳˍ ꓥꓳ꓿ ꓖꓳ ꓟ ꓑꓶꓸ ꓓꓴ ꓪꓴ-ꓢ ꓡꓰ ꓣꓳ ꓔꓯ ꓖꓶ ꓡ ꓟ ꓣꓳ ꓫꓵꓽ ꓣꓳ ꓕꓳ ꓶ ꓣꓳ ꓥꓳꓽ ꓔꓯ ꓣꓳ ꓵ ꓠꓬꓲ ꓢꓲ ꓠꓬꓲ ꓪꓴ-ꓢ ꓡꓰ ꓣꓳ ꓔꓯ ꓢꓲꓽ ꓫꓬ ꓕꓳ ꓶ ꓗꓪ ꓐꓰ ꓬꓲ ꓔꓯ ꓮ ꓡꓲ ꓐꓰ ꓪꓽ ꓪꓴꓽ ꓘꓳ ꓠꓹ ꓟ ꓪꓴ-ꓢ ꓟꓽ ꓠꓬꓲ ꓟ ꓠꓬ ꓮꓸ ꓫꓵ ꓥ ꓟ ꓐꓬ ꓡꓰ ꓛꓱꓼ ꓡꓰ ꓝꓲˍ ꓟ ꓠꓬ ꓮꓸ ꓫꓵ ꓥ ꓟ ꓮ ꓟꓶ ꓤꓲ ꓠꓬ ꓡꓳꓹ ꓬꓰˍ ꓟ ꓦꓬꓼ ꓠꓬꓲ ꓛꓲ ꓡ ꓔꓬ ꓟ ꓑꓶꓸ ꓓꓴ ꓮ ꓡꓲ ꓐꓰ ꓤ ꓟꓳ ꓢꓲ ꓠꓬꓲ ꓞꓳ ꓙꓳ ꓢꓯꓸ ꓔꓬ ꓠꓹ ꓟ ꓢꓲꓽ ꓫꓬ ꓕꓳ ꓗꓪ ꓮꓽ ꓟꓬꓹ ꓐꓰ ꓟꓸ ꓖꓶ ꓔ ꓟ ꓥ ꓡꓳ꓿ ꓖꓳ ꓟ ꓑꓶꓸ ꓓꓴ ꓣꓳ ꓢꓲꓽ ꓫꓬ ꓕꓳ ꓶ ꓕꓲ ꓟ ꓔꓯ ꓮꓽ ꓘꓶꓸ ꓐꓰ ꓵ ꓢꓲ ꓠꓬꓲ ꓞꓳ ꓙꓳ ꓢꓯꓸ ꓔꓬ ꓠꓹ ꓟ ꓮꓽ ꓘꓶꓸ ꓐꓰ ꓣꓳ ꓙꓲˍ ꓟ ꓥ ꓡꓳ꓿ ꓠꓴ ꓢꓲ ꓠꓲꓹ ꓔꓯ ꓥ ꓟꓲ ꓪꓽ ꓪꓴꓽ ꓕꓽ ꓘꓳ꓾ ꓠꓴ ꓒꓴ ꓤ ꓫꓵꓻ ꓤ ꓔꓯ ꓥ ꓟꓲ ꓪꓽ ꓪꓴꓽ ꓕꓽ ꓘꓳ꓿ ꓕꓲ ꓟ ꓠꓬ ꓪꓴ-ꓢ ꓡꓰ ꓖꓶ ꓡ ꓟ ꓑꓶꓸ ꓓꓴ ꓣꓳ ꓶꓼ ꓤ ꓫꓱꓹ ꓤ ꓶꓼ ꓢ ꓟꓶˍ ꓟ ꓥ ꓡꓳ꓿ ꓖꓳ ꓡꓱ ꓥ ꓟꓲ ꓕꓶꓻˍ ꓟ ꓔꓱꓹ ꓚꓵˍ ꓟ ꓦ ꓡꓱ ꓐꓳ ꓖꓴ ꓕꓲ ꓞꓲꓼ ꓕꓲ ꓑ ꓟ ꓠꓬ ꓢꓯꓸ ꓔꓬ ꓟ ꓪꓴ-ꓢ ꓡꓰ ꓥ ꓡꓳ꓿ ꓖꓳ ꓟ ꓑꓶꓸ ꓓꓴ ꓠꓲꓹ ꓠꓵˍ ꓟ ꓮꓽ ꓐꓽˍ ꓟ ꓬꓲꓼ ꓤ ꓠꓬꓲ ꓤ ꓐꓴ ꓣꓳ ꓠꓬ ꓔꓱꓹ ꓚꓵˍ ꓟ ꓪꓽ ꓪꓴꓽ ꓘꓳꓹ ꓖꓴ ꓠꓬ ꓮꓽ ꓟ ꓥ ꓡꓳ ꓐꓰ ꓐꓯˍ ꓟ ꓔꓯ ꓔꓲ ꓔꓲ ꓢꓲꓽ ꓢꓲ ꓡꓰ ꓢꓲ ꓢꓲ ꓠꓬꓲ ꓣꓳ ꓠꓬ ꓡꓯꓼ ꓕꓲ ꓪꓴ-ꓢ ꓔꓯ ꓪꓽ ꓪꓴꓽ ꓘꓳꓹ ꓢꓲ ꓠꓬꓲ ꓦ ꓡꓱ ꓢꓲ ꓠꓬꓲ ꓣꓳ ꓠꓲꓹ ꓟ ꓔꓲ ꓔꓲ ꓢꓲꓽ ꓢꓲ ꓡꓰ ꓐꓯ ꓢꓲ ꓠꓬꓲ ꓞꓳ ꓙꓳ ꓢꓯꓸ ꓔꓬ ꓢꓴ ꓣꓱꓽ ꓬꓰ ꓢꓯꓼ ꓕꓵꓼ ꓙꓰ ꓡꓯ ꓐꓰ ꓐꓯ ꓢꓲ ꓠꓬꓲ ꓪꓴ-ꓢ ꓐꓯ ꓘꓶꓽ ꓗꓪ ꓐꓰ ꓢꓲ ꓙ ꓟꓳ ꓙ ꓠꓲꓹ ꓫꓵˍ ꓟ ꓕꓲ ꓗꓪ ꓛꓲˍ ꓥꓳ꓿ ꓮꓽ ꓙꓵ ꓢꓴ ꓔꓯ ꓮꓽ ꓘꓶꓸ ꓐꓰ ꓢ ꓟꓳ꓿